ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓮ ꓐ ꓮ ꓟ ꓬꓲꓼ ꓤ ꓠꓬꓲ ꓤ ꓪꓴꓸ꓿ ꓣꓳ ꓗꓳ ꓓꓵ ꓕꓲ ꓗꓳ ꓓꓵ ꓡꓱꓸ ꓠꓬ ꓮꓸ ꓫꓵ ꓥ ꓟꓲ ꓬꓲ ꓟꓬꓱꓽ ꓬꓲ ꓬꓲꓻ ꓔꓬ ꓟ ꓥ ꓡꓳ꓿ ꓣꓳ ꓢꓯꓼ ꓦ ꓔꓬ ꓟ ꓚꓵꓸ ꓬꓲ ꓓꓳ ꓔꓬ ꓟ ꓬꓲ ꓐꓽ ꓗꓪ ꓙꓰˍ ꓟ ꓣꓳ ꓟꓬ ꓢꓶꓽ ꓞꓲ ꓔꓬ ꓟ ꓕꓱ ꓟ ꓮꓽ ꓙꓵ ꓠꓬ ꓣꓳ ꓗꓳ ꓓꓵ ꓐꓱ ꓶ ꓣꓱꓽ ꓞꓹ ꓟ ꓣꓱꓽ ꓬꓯꓼ ꓟ ꓕꓲ ꓒꓳꓹ ꓗꓪ ꓣꓱꓽ ꓬꓰ ꓔꓬ ꓟ ꓥ ꓡꓳ꓿ ꓮ ꓡꓲ ꓕꓲ ꓫꓵꓽ ꓥ ꓟꓲ ꓮꓽ ꓘꓶꓸ ꓬꓴꓸ ꓚꓬ ꓟ ꓬꓴꓸ ꓚꓬ ꓟ ꓥ ꓡꓳ꓿ ꓠꓬꓲ ꓠꓬꓲ ꓧꓪ ꓗꓳ ꓓꓵ ꓔꓬ ꓢ ꓚꓴ ꓔꓯ ꓐꓯ ꓟꓴ ꓖꓽ ꓟ ꓙꓴ ꓗꓪ ꓐꓰ ꓮꓸ ꓫꓵ ꓪꓴꓸ ꓠꓬꓲ ꓚꓵꓸ ꓬꓲꓼ ꓓꓳˍ ꓟ ꓠꓬ ꓜꓲꓽˍ ꓟ ꓥ ꓡꓳ ꓐꓰ ꓐꓯ ꓔꓬ ꓡ ꓐꓰ ꓟꓽ ꓙꓴ ꓔꓯ ꓐꓯ ꓟꓽ ꓖꓴ ꓩꓴ ꓡ ꓥꓳ꓿ ꓣꓳ ꓢꓷꓸ ꓓ ꓟ ꓕꓲ ꓡꓰ ꓚꓵꓸ ꓬꓲꓼ ꓠꓬ ꓞꓻ ꓡ ꓕꓯ ꓓꓳˍ ꓡꓳ꓿ ꓠꓲꓹ ꓟ ꓔꓶ ꓡ ꓕꓯ ꓓꓳˍ ꓡꓳ꓿ ꓜꓳꓽ ꓡ ꓕꓯ ꓠꓲꓹ ꓟ ꓓꓵꓽ ꓙꓽ ꓪꓴꓽ ꓧꓶ ꓡ ꓕꓯ ꓥ ꓟꓲ ꓚꓵꓸ ꓬꓲꓼ ꓓꓳˍ ꓟ ꓥ ꓡꓳ꓿ ꓔꓬ ꓟꓽ ꓢ ꓕꓯ ꓥ ꓟꓲ ꓚꓵꓸ ꓬꓲꓼ ꓓꓳˍ ꓡꓳ꓿ ꓕꓲ ꓐꓱ ꓠꓬ ꓚꓵꓸ ꓬꓲꓼ ꓓꓳ ꓡ ꓕꓯ ꓔꓬ ꓢ ꓟ ꓑꓶꓸ ꓓꓴ ꓚꓵꓸ ꓬꓲꓼ ꓓꓳˍ ꓟ ꓔꓯ ꓟꓽ ꓧꓳꓹ ꓟꓽ ꓠꓱ꓿ ꓖꓳ ꓡꓱ ꓐꓯ ꓥ ꓟꓲ ꓚꓵꓸ ꓬꓲꓼ ꓓꓳˍ ꓟ ꓗꓪ ꓐꓰ ꓣꓳ ꓧꓪ ꓗꓳ ꓓꓵ ꓐꓱ ꓶ ꓜꓲꓽ ꓖꓴ ꓮꓽ ꓟꓬꓹ ꓙꓳˍ ꓟ ꓥ ꓡꓳ ꓐꓯ ꓟ ꓔꓯ ꓚ ꓢꓲ ꓐꓯ ꓟꓽ ꓖꓴ ꓩꓴ ꓡ ꓥꓳ꓿ ꓖꓳ ꓡꓱ ꓠꓬꓲ ꓚꓵꓸ ꓬꓲꓼ ꓐꓯ ꓟ ꓠꓬ ꓮꓸ ꓫꓵ ꓥ ꓡ꓿ ꓚꓵꓸ ꓬꓲꓼ ꓐꓰ ꓐꓯ ꓟ ꓠꓬ ꓣꓳ ꓓꓵꓽ ꓙꓽ ꓔ ꓟ ꓕꓯꓽ ꓢꓲ ꓪ ꓜꓲ ꓬꓲꓻ ꓐꓯ ꓘꓶ ꓠꓯꓸ ꓟ ꓥ ꓡꓳ꓿ ꓡ ꓞꓳ ꓕꓲ ꓣꓳ ꓗꓪ ꓬꓲꓻ ꓙꓬ ꓞꓽ ꓐꓳ ꓮ-ꓟꓬꓲ-ꓠꓳ ꓮ-ꓢꓲ ꓑꓱ-ꓣꓳ-ꓔꓲ ꓐꓰ ꓠꓱꓸ ꓐꓯꓼ ꓮꓽ ꓟꓬꓹ ꓫꓵ ꓚ ꓔ ꓟ ꓔꓯ ꓣꓳ ꓓꓳ ꓖꓽ ꓟ ꓣꓳ ꓦ ꓖꓽ ꓟ ꓚꓵꓸ ꓬꓲꓼ ꓓꓳ ꓖꓴ ꓬꓲ ꓘꓴ ꓢꓴꓯꓸ ꓖ ꓡꓯꓸ ꓡꓲ ꓞꓲ ꓫꓬꓹ ꓞꓲ ꓙꓳˍ ꓡꓳ ꓐꓰ ꓢꓲ ꓪ ꓟ ꓥ ꓡꓳ꓿ ꓕꓱ ꓚ ꓔ ꓟ ꓗꓪ ꓔꓯꓹ ꓟ ꓠꓬ ꓡ ꓞꓳ ꓕꓲ ꓣꓳ ꓗꓪ ꓙꓳˍ ꓟ ꓦꓳ-ꓟꓳ ꓖꓳ ꓓꓴ ꓡꓶꓸ ꓙꓰˍ ꓟ ꓐꓰ ꓖꓳ ꓓꓴ ꓘꓴꓽ ꓗꓪ ꓙꓳˍ ꓟ ꓐꓯ-ꓔꓲ-ꓣꓲ-ꓬ ꓕꓱ ꓟꓬ ꓙꓰ ꓔꓯ ꓞꓳ ꓢꓲ ꓠꓬꓲ ꓕꓲ ꓣꓳ ꓐꓰ ꓕꓲ ꓣꓳ ꓠꓽ ꓟꓽ ꓫꓱꓸ ꓡꓯꓽ ꓘꓳ ꓟ ꓥ ꓡꓳ꓿ ꓝꓮꓲ ꓓꓵꓽ ꓙꓽ ꓮꓸ ꓓꓵ ꓕꓲ ꓫꓵꓽ ꓠꓬ ꓚꓵꓸ ꓬꓲꓼ ꓗꓪ ꓓꓯꓹ ꓟ ꓚ ꓫꓵꓽ ꓬꓲ ꓫꓵꓽ ꓬꓲ ꓙꓰ ꓐꓰ ꓚꓵꓸ ꓬꓲꓼ ꓓꓳ ꓖꓴ ꓬꓲ ꓘꓴ ꓟꓬꓱꓽ ꓬꓰ ꓙꓳ ꓠꓬ ꓞꓳ ꓤ ꓕꓲ ꓣꓳ ꓧꓪ ꓗꓳ ꓓꓴ ꓔꓬ ꓢ ꓚꓴ ꓔꓯ ꓮꓽ ꓟꓬꓹ ꓐꓯ ꓟꓸ ꓖꓶ ꓔꓬ ꓟ ꓥ ꓡꓳ꓿ ꓖꓳ ꓡꓱ ꓠꓬꓲ ꓚꓵꓸ ꓬꓲꓼ ꓠꓬ ꓮꓸ ꓫꓵ ꓑꓶꓸ ꓓꓴ ꓓꓳ ꓡ ꓡ꓿ ꓚꓵꓸ ꓬꓲꓼ ꓓꓳ ꓡ ꓝꓲˍ ꓟ ꓚꓱꓹ ꓮꓽ ꓟꓬꓹ ꓙꓳˍ ꓟ ꓥ ꓡꓳ꓿ ꓣꓳ ꓗꓳ ꓓꓴ ꓗꓪ ꓮꓽ ꓘꓶꓸ ꓞꓹ ꓡ ꓕꓯ ꓖꓳ ꓓꓴ ꓞꓻ ꓢꓯꓼ ꓔꓯ ꓔꓲ ꓟꓳꓸ ꓗꓷ ꓡꓰ ꓝꓲ ꓢꓲ ꓖꓳ ꓓꓴ ꓡꓬꓽ ꓡꓰ ꓠꓽ ꓚꓵꓸ ꓬꓲꓼ ꓠꓬ ꓬꓲꓻ ꓙ ꓖꓶ ꓐ ꓡ ꓡꓳ꓿ ꓚꓵꓸ ꓬꓲꓼ ꓠꓬ ꓖꓳ ꓓꓴ ꓗꓪ ꓟꓽ ꓜꓲ ꓟ ꓬꓲ ꓓꓳꓽ ꓐꓴ ꓔꓯ ꓣꓳ ꓦ ꓖꓶ ꓠꓹ ꓟ ꓐꓱ ꓶ ꓪꓽ ꓠꓬꓲˍ ꓟ ꓚꓱꓹ ꓕꓲ ꓟꓽ ꓥ ꓡꓳ꓿ ꓚꓵꓸ ꓬꓲꓼ ꓓꓳˍ ꓟ ꓗꓪ ꓐꓰ ꓟꓶ ꓡ ꓟ ꓜꓲ ꓖꓴ ꓐꓴ ꓔꓯ ꓐꓯ ꓟꓽ ꓖꓶ ꓩꓴ ꓡ ꓥꓳ꓿ ꓠꓽ ꓐ ꓕꓲ ꓟꓽ ꓜꓲ ꓟ ꓬꓲ ꓢꓯꓼ ꓐꓴ ꓔꓯ ꓣꓳ ꓦ ꓖꓶˍ ꓟ ꓚꓵꓸ ꓬꓲꓼ ꓬꓲ ꓟꓬꓱꓽ ꓗꓪ ꓟ ꓕꓲ ꓟ ꓠꓬ ꓖꓳ ꓓꓴ ꓔꓯ ꓡꓬꓽ ꓡꓰ ꓠꓽ ꓬꓲꓻ ꓙ ꓖꓶ ꓠꓹ ꓟ ꓐꓯ ꓥ ꓟꓲ ꓟꓬꓽ ꓠꓬꓲ ꓬꓴꓸ ꓚꓵˍ ꓟ ꓬꓴꓸ ꓚꓬꓹ ꓟ ꓕꓲ ꓟ ꓠꓬ ꓣꓳ ꓗꓳ ꓓꓴ ꓗꓪ ꓙꓳˍ ꓟ ꓬꓲ ꓓꓳꓽ ꓐꓴ ꓔꓯ ꓣꓳ ꓦ ꓖꓶˍ ꓟ ꓥ ꓡꓳ꓿ ꓚꓵꓸ ꓬꓲꓼ ꓗꓪ ꓐꓰ ꓕꓲ ꓞꓹ ꓬꓲ ꓓꓳꓽ ꓐꓴ ꓔꓯ ꓣꓳ ꓦ ꓖꓶˍ ꓐꓯ ꓟ ꓠꓬ ꓒꓬꓱꓼ ꓡ ꓟꓽ ꓓ ꓐꓰ ꓐꓯ ꓔ ꓟ ꓙꓳˍ ꓥ ꓟꓲ ꓚꓵ ꓬꓲ ꓠꓬ ꓬꓲ ꓔꓳꓼ ꓐꓴ ꓔꓯ ꓣꓳ ꓦ ꓖꓶ ꓐ ꓡ ꓡꓳ ꓐꓯ ꓟ ꓢꓷꓸ ꓡꓰ ꓓꓴ ꓥ ꓟꓲ ꓮꓽ ꓟꓬꓹ ꓙꓳˍ ꓟ ꓥ ꓡꓳ꓿ ꓠꓯꓸ ꓞꓲꓼ ꓔꓯ ꓟꓳꓼ ꓧꓪ ꓟꓲ ꓠꓬꓲ ꓔ ꓟ ꓕꓲ ꓖ ꓗꓪ ꓠꓬ ꓟꓽ ꓚꓴ ꓣꓲ ꓬꓲ ꓓꓳꓼ ꓖꓳ ꓡꓱ ꓢꓴ ꓐꓴ ꓔꓯ ꓥ ꓟꓲ ꓓꓻ ꓡꓰ ꓠꓹ ꓟ ꓐꓱ ꓶ ꓚꓵ ꓬꓲ ꓓꓳ ꓠꓽ ꓬꓲ ꓚ ꓖꓶ ꓠ ꓔ ꓡꓳ ꓐꓰ ꓐꓯ ꓔ ꓡꓳ꓿ ꓚꓵ ꓬꓲ ꓠꓬ ꓮ-ꓢꓯ-ꓠꓲ꓾ ꓗꓯꓸ-ꓟꓲ-ꓬꓯ ꓐꓰ ꓡꓯꓼ ꓕꓱ ꓡꓱ ꓫꓵꓽ ꓬꓲ ꓓꓳꓼ ꓐꓴ ꓔꓯ ꓣꓳ ꓦ ꓖꓶ ꓐ ꓡ ꓟ ꓑꓶꓸ ꓓꓴ ꓥ ꓡꓳ꓿ ꓠꓽ ꓑ ꓠꓬꓲ ꓖꓳ ꓓꓱ ꓘꓴꓽ ꓠꓯꓸ ꓗꓪ ꓙꓳˍ ꓟ ꓦꓳ-ꓟꓳ ꓔꓳ ꓡ ꓟ ꓔꓯ ꓗꓽ ꓔ ꓟ BAB ꓐꓰ PCB ꓐꓴ ꓔꓯ ꓣꓳ ꓦ ꓖꓶˍ ꓟ꓿ ꓖꓳ ꓓꓱ ꓗꓪ ꓦꓳ-ꓟꓳ ꓔꓳ ꓡ ꓟ ꓔꓯ ꓗꓽ ꓔ ꓟ BAB ꓔꓯ ꓑ-ꓡ-ꓢ-ꓔꓲ ꓗꓪ ꓟꓳꓻ ꓪ ꓟ ꓑꓶꓸ ꓓꓴ ꓑ-ꓡ-ꓢ-ꓔꓲ ꓣꓱꓽˍ ꓟ ꓔꓯ ꓐ ꓡ ꓗꓪ ꓞꓲ ꓤ ꓟꓳ ꓠ ꓗꓹ ꓡꓳ꓿ ꓠꓯꓸ ꓞꓲꓼ ꓔꓯ ꓟꓳꓼ ꓧꓪ ꓟꓲ ꓠꓬꓲ ꓖꓴ ꓗꓪ BAB ꓔꓯ ꓠꓱꓸ ꓐꓯꓼ ꓬꓲ ꓓꓳꓼ ꓣꓳ ꓦ ꓟ ꓚꓱꓹ ꓢꓲ ꓟꓽ ꓞꓲ ꓚꓱꓹ ꓬꓲ ꓗꓪ ꓐꓰ ꓕꓲ ꓚ ꓣꓳ ꓦ ꓟ ꓠꓬ ꓪ ꓜꓲ ꓕꓲ ꓡꓲ ꓓꓴ ꓙꓳˍ ꓡꓳ ꓐꓰ ꓐꓯ ꓔ ꓡꓳ꓿ ꓖꓳ ꓟ ꓡꓰ ꓟꓽ ꓞꓲ PCB ꓐꓰ PBDES ꓡꓰ ꓐꓰ ꓟꓽ ꓜꓲ ꓟ ꓐꓴ ꓔꓯ ꓥ ꓟꓲ ꓤꓶꓽ ꓗꓪ ꓐꓰ ꓟꓽ ꓥ ꓥ ꓚꓱꓹ ꓬꓲ ꓗꓪ ꓐꓰ ꓣꓳ ꓦ ꓖꓶˍ ꓟ ꓥ ꓡꓳ꓿ ꓠꓽ ꓑ ꓢ ꓧꓪꓽ ꓗꓴꓸ ꓜꓲ ꓐꓱ ꓶ ꓜꓲˍ ꓟ ꓚꓱꓹ ꓬꓲ ꓠꓬ ꓧꓪꓽ ꓗꓴꓸ ꓜꓲ ꓐꓱ ꓶ ꓜꓲˍ ꓟ ꓐꓯ-ꓔꓲ-ꓣꓲ-ꓬ ꓟꓬꓽ ꓡ ꓠꓹ ꓟ ꓐꓱ ꓶ ꓠꓯ ꓞꓲꓼ ꓕꓲ ꓟ ꓡꓰ ꓐꓰ ꓟꓬꓱꓽ ꓬꓰˍ ꓟ ꓥ ꓡꓳ꓿ ꓧꓪꓽ ꓗꓴꓸ ꓜꓲ ꓢꓯꓸ ꓐꓴ ꓬꓲ ꓫꓵꓽ ꓒꓬꓱꓼ ꓡ ꓠꓹ ꓟ ꓐꓰ ꓒꓬꓱꓼ ꓟꓬ ꓗꓪ ꓪꓸ ꓛꓬ ꓐꓰ ꓐꓯ ꓟ ꓬꓲ ꓑ ꓚꓱꓼ ꓞꓲ ꓓꓰꓽˍ ꓟ ꓗꓪ ꓐꓰ ꓓꓻ ꓡꓰ ꓠꓹ ꓟ ꓧꓪꓽ ꓗꓴꓸ ꓜꓲ ꓗꓪ ꓟꓽ ꓜꓲ ꓟ ꓐꓯ-ꓔꓲ-ꓣꓲ-ꓬ ꓐꓴ ꓔꓯ ꓣꓳ ꓦ ꓖꓶ ꓠꓹ ꓟ ꓚꓱꓹ ꓬꓲ ꓠꓬ ꓬꓲꓻ ꓙ ꓖꓶˍ ꓟ ꓥ ꓡꓳ꓿ ꓠꓽ ꓑ ꓡꓲ ꓮꓯ-ꓢꓯꓸ-ꓟ ꓠꓽ ꓒꓬꓱꓼ ꓡ ꓙꓳ ꓔꓯ ꓠꓲꓹ ꓡꓰ ꓝꓲˍ ꓡꓳ꓿ ꓚꓱꓹ ꓬꓲ ꓓꓳˍ ꓟ ꓠꓬ ꓖꓳ ꓓꓱ ꓘꓴꓽ ꓠꓯꓸ ꓗꓪ ꓬꓲ ꓓꓳ ꓒꓬꓱꓼ ꓡ ꓝꓲˍ ꓟ ꓟꓽ ꓜꓲ ꓟ ꓔꓯ ꓣꓳ ꓦ ꓖꓶ ꓐ ꓡ ꓡꓳ꓿ ꓖꓳ ꓓꓱ ꓐꓰ ꓠꓲꓹ ꓟ ꓔꓯ ꓡꓳꓻ ꓡꓰ ꓠꓹ ꓬꓲꓻ ꓙ ꓖꓶˍ ꓡꓳ꓿ ꓪꓴꓸ ꓠꓶꓸ ꓫꓵꓽ ꓬꓲꓻ ꓝꓳˍ ꓟ ꓗꓪ ꓬꓲꓻ ꓙ ꓖꓶˍ ꓡꓳ꓿ ꓠꓬ ꓠꓬꓲ ꓝꓲ ꓖꓴ ꓝꓳˍ ꓟ ꓠꓬ ꓮꓯ-ꓢꓯꓸ-ꓟ ꓠꓽ ꓟꓽ ꓒꓬꓱꓼ ꓡ ꓠꓹ ꓗꓽ ꓕ ꓙ ꓖꓶ ꓐ ꓡ ꓟ ꓥ ꓡꓳ꓿ ꓧꓪ ꓟꓲ ꓠꓬꓲ ꓔ ꓟ ꓕꓲ ꓟ ꓗꓪ ꓠꓬ ꓚꓱꓹ ꓬꓲ ꓩꓴꓹ ꓖꓴ ꓗꓪ ꓮ ꓕꓯ ꓟꓲ ꓙꓰ ꓔꓬ ꓢꓴ ꓠꓬ ꓚꓱꓹ ꓬꓲ ꓓꓳ ꓠꓹ ꓮ ꓕꓯ ꓟꓲ ꓬꓲꓻ ꓔꓬ ꓢꓴ ꓐꓴ ꓠꓬ ꓟꓽ ꓬꓰ ꓢꓴ ꓢꓲ ꓟꓽ ꓞꓲ ꓮꓯ-ꓢꓯꓸ-ꓟ ꓠꓽ ꓒꓬꓱꓼ ꓡ ꓙꓳ ꓠꓬ 65 ꓬ ꓘꓯ ꓠꓴ ꓗꓪ ꓞꓲ ꓠꓲꓹ ꓡꓳ ꓐꓰ ꓐꓯ ꓔ ꓡꓳ꓿ ꓠꓽ ꓑ ꓥꓪ ꓖꓳ ꓓꓱ ꓔꓯ ꓟꓽ ꓜꓲ ꓗꓷ ꓡꓰ ꓝꓲˍ ꓟ ꓐꓶꓽ ꓓꓰ ꓐꓴ ꓔꓯ ꓢꓰꓼ ꓖꓶˍ ꓟ ꓟꓵꓽ ꓗꓴꓸ ꓓꓵ ꓓꓵ ꓧꓪ ꓟꓲ ꓠꓬꓲ ꓔ ꓟ ꓗꓪ ꓠꓬ ꓚꓱꓹ ꓬꓲ ꓩꓴꓹ ꓖꓶˍ ꓟ ꓠꓬ ꓔꓳꓸ ꓗꓴꓷꓸ ꓒꓬꓱꓼ ꓡ ꓙꓳ ꓔꓯ ꓢ ꓩꓴꓸ ꓕꓲ ꓩꓴꓸ ꓠꓲꓹ ꓡꓰ ꓝꓲ ꓐ ꓡ ꓡꓳ ꓐꓰ ꓐꓯ ꓔ ꓡꓳ꓿ ꓚꓱꓹ ꓬꓲ ꓗꓪ ꓓꓯꓹ ꓟ ꓐꓶꓽ ꓓꓰ ꓗꓽ ꓙ ꓖꓶˍ ꓟ ꓑꓳ-ꓔꓲ ꓐꓴ ꓠꓬ ꓖꓳ ꓓꓱ ꓗꓪ ꓙꓳˍ ꓟ ꓬꓲ ꓓꓳꓼ ꓐꓰ ꓟꓽ ꓜꓲ ꓟ ꓐꓶꓽ ꓓꓰ ꓐꓴ ꓔꓯ ꓗꓽ ꓓꓳ ꓖꓶ ꓐ ꓡ ꓡꓳ꓿ ꓠꓽ ꓑ ꓞꓳ ꓠꓲꓹ ꓟ ꓔꓯ ꓗꓽ ꓕ ꓙ ꓖꓶˍ ꓟ ꓚꓱꓹ ꓬꓲ ꓓꓳ ꓠꓽ ꓡꓱ ꓖꓶˍ ꓟ ꓗꓪ ꓐꓰ ꓥ ꓟꓲ ꓚꓱꓹ ꓬꓲ ꓩꓯꓹ ꓟ ꓑꓶꓸ ꓓꓴ ꓥ ꓟꓲ ꓚꓱꓹ ꓬꓲ ꓓꓳˍ ꓕꓯ ꓠꓬ ꓖꓳ ꓓꓱ ꓗꓪ ꓫꓵꓽ ꓬꓰ ꓝꓴˍ ꓟ ꓐꓰ ꓠꓲꓹ ꓟ ꓫꓵꓽ ꓜꓴꓽ ꓚꓴ ꓔꓯ ꓟꓬꓽ ꓠꓬꓲ ꓬꓰ ꓚ ꓔꓳ ꓚ ꓖꓶˍ ꓟ ꓥ ꓡꓳ꓿ ꓚꓱꓹ ꓬꓲꓼ ꓒꓵꓹ ꓢꓴ ꓐꓴ ꓠꓬ ꓖꓳ ꓡꓱ ꓟꓽ ꓬꓰ ꓢꓴ ꓐꓴ ꓢꓶꓸ ꓟꓽ ꓞꓲ ꓠꓲꓹ ꓟ ꓫꓵꓽ ꓜꓴꓽ ꓣꓳˍ ꓟ ꓚꓱꓹ ꓔꓯ ꓠꓲꓹ ꓡꓰ ꓝꓲˍ ꓡꓳ ꓐꓰ ꓢꓲ ꓪꓽ ꓡꓳ꓿ ꓚꓱꓹ ꓬꓲꓼ ꓒꓵꓹ ꓖꓴ ꓗꓪ ꓙꓰˍ ꓟ ꓚꓱꓹ ꓬꓲꓼ ꓓꓳ ꓠꓹ ꓒꓵꓹ ꓖꓶˍ ꓟ ꓠꓬ ꓖꓳ ꓓꓱ ꓡꓳꓻ ꓡꓰ ꓝꓲ ꓓꓴˍ ꓡꓰ ꓟꓽ ꓞꓲ ꓠꓲꓹ ꓟ ꓐꓱ ꓶ ꓥ ꓟꓲ ꓮꓽ ꓘꓶꓸ ꓜꓲꓽˍ ꓟ ꓥ ꓡꓳ꓿ ꓠꓽ ꓑ ꓫꓵ ꓖꓳ ꓓꓱ ꓔꓯ ꓫꓬꓹ ꓔꓱꓹ ꓖꓶˍ ꓟ ꓚꓱꓹ ꓬꓲꓼ ꓠꓬ ꓧꓪꓽ ꓘꓴ ꓚꓵ ꓔ ꓘꓴꓽ ꓠꓯꓸ ꓗꓪ ꓫꓵꓽ ꓬꓲꓼ ꓝꓴˍ ꓟ ꓗꓪ ꓢꓯꓼ ꓡꓴ ꓖꓶˍ ꓡꓳ꓿ ꓖꓳ ꓟ ꓑꓶꓸ ꓓꓴ ꓠꓸ ꓙꓽ ꓒꓬꓽ ꓙꓽ ꓐꓰ ꓧꓪꓽ ꓘꓴ ꓠꓹ ꓟ ꓔꓯ ꓞꓹ ꓞꓹ ꓓꓻ ꓡꓰ ꓝꓲ ꓐꓽ ꓡ ꓡꓳ꓿ ꓚꓱꓹ ꓬꓲꓼ ꓠꓬ ꓦꓳ-ꓟꓳ ꓔꓳ ꓡ ꓝꓲˍ ꓟ ꓔꓯ ꓟꓳꓻ ꓓꓯ ꓡ ꓝꓲ ꓐꓽ ꓡ ꓟ ꓑꓶꓸ ꓓꓴ ꓕꓱ ꓟ ꓥ ꓟꓲ ꓖꓳ ꓓꓱ ꓔꓯ ꓝꓮꓲ ꓫꓬꓹ ꓔꓱꓹˍ ꓟ ꓚꓱꓹ ꓥ ꓡꓳ꓿ ꓠꓽ ꓑ ꓦꓲ ꓠꓲꓹ ꓟ ꓓꓵꓽ ꓙꓽ ꓟꓬꓽ ꓟ ꓦꓳ-ꓟꓳ ꓔꓯ ꓠꓲꓹ ꓡꓰ ꓝꓲˍ ꓟ ꓚꓱꓹ ꓬꓲꓼ ꓓꓳˍ ꓟ ꓠꓬ ꓖꓳ ꓓꓱ ꓗꓪ ꓮ ꓣꓳ ꓙꓳ ꓟꓬꓱꓽ ꓬꓲꓼ ꓚꓱꓹ ꓔꓯ ꓢꓯꓼ ꓙꓳ ꓡꓰ ꓝꓲˍ ꓡꓳ꓿ ꓙꓽ ꓓꓴ ꓜꓲˍ ꓟ ꓗꓪ ꓬꓲꓼ ꓙ ꓖꓶˍ ꓡꓳ꓿ ꓖꓳ ꓓꓱ ꓡꓱ ꓖꓶˍ ꓟ ꓗꓪ ꓐꓰ ꓓꓳ ꓡ ꓟ ꓚꓱꓹ ꓬꓲꓼ ꓠꓬ ꓗꓹ ꓞꓲꓽ ꓓꓴ ꓦꓳ-ꓟꓳ ꓔꓯ ꓟꓳꓻ ꓓꓯ ꓡ ꓝꓲ ꓐꓽ ꓡ ꓢꓲ ꓠꓲꓹ ꓟ ꓓꓵꓽ ꓙꓽ ꓟꓬꓽ ꓓꓵꓽ ꓙꓽ ꓪꓴꓽ ꓧꓶˍ ꓟ ꓔꓯ ꓥ ꓟꓲ ꓬꓯꓼ ꓡꓰ ꓞꓰꓻ ꓡꓰ ꓝꓲ ꓐꓽ ꓡ ꓡꓳ꓿ ꓚꓱꓹ ꓬꓲꓼ ꓓꓳˍ ꓟ ꓜꓲ ꓖꓴ ꓙꓳˍ ꓟ ꓚꓱꓹ ꓝꓮꓲ ꓕꓲ ꓟ ꓙꓳˍ ꓢꓰꓽ ꓡꓳ꓿ ꓬꓲ ꓞꓲꓼ ꓥꓪ ꓞꓳ ꓘꓳꓼ ꓙ ꓬꓰˍ ꓟ ꓤ ꓟꓶ ꓤ ꓐꓴ ꓪꓳꓽ ꓓꓰ ꓗꓪ ꓡꓳꓸ ꓓꓰ ꓒꓬꓱꓼ ꓡ ꓚꓱꓹ ꓟꓬꓽ ꓡꓳ ꓐꓰ ꓑꓯꓹ ꓔ ꓥ ꓟꓲ ꓚꓱꓹ ꓬꓲꓼ ꓓꓳˍ ꓟ ꓗꓪ ꓐꓰ ꓡꓳꓸ ꓓꓰ ꓒꓬꓱꓼ ꓡ ꓚꓱꓹ ꓔꓯ ꓠꓲꓹ ꓡꓰ ꓝꓲ ꓐꓽ ꓡ ꓟ ꓥ ꓡꓳ꓿ ꓞꓼ ꓐꓳ ꓐꓰ ꓗꓯꓼ-ꓢꓲ-ꓬꓴ ꓮꓽ ꓟꓬꓹ ꓓꓯꓹ ꓟ ꓠꓬ ꓪꓳꓽ ꓓꓰ ꓗꓪ ꓡꓳꓸ ꓓꓰ ꓒꓬꓱꓼ ꓡ ꓝꓲˍ ꓐꓰ ꓥ ꓟꓲ ꓚꓱꓹ ꓬꓲꓼ ꓓꓳˍ ꓟ ꓗꓪ ꓐꓰ ꓞꓼ ꓐꓳ ꓐꓰ ꓗꓯꓼ-ꓢꓲ-ꓬꓴ ꓢꓯꓼ ꓮꓽ ꓟꓬꓹ ꓟꓽ ꓒꓬꓱꓼ ꓡ ꓠ ꓬꓲꓻ ꓙ ꓖꓶˍ ꓟ ꓡꓰ ꓟꓽ ꓞꓲ ꓗꓯꓼ-ꓢꓲ-ꓬꓴ ꓔꓯ ꓥ ꓟꓲ ꓪꓳꓽ ꓔꓳ ꓐꓱ ꓶ ꓜꓲ ꓖꓴ ꓒꓬꓱꓼ ꓡ ꓠꓹ ꓟ ꓐꓱ ꓶ ꓬꓲꓻ ꓚꓱꓹ ꓔꓯ ꓒꓳꓽ ꓡꓶꓸ ꓖꓶ ꓐꓽ ꓡ ꓟ ꓥ ꓡꓳ ꓐꓰ ꓢꓲ ꓪꓽ ꓡꓳ꓿ ꓮ ꓟꓶ ꓐꓯ ꓟꓴ ꓖꓶ ꓗꓷ ꓟꓽ ꓚꓴ ꓠꓬ ꓧꓪ ꓗꓴꓸ ꓓꓵ ꓔꓬ ꓢ ꓓꓴ ꓚꓴ ꓗꓪ ꓐꓰ ꓮꓸ ꓫꓵ ꓪꓴꓸ ꓠꓬꓲ ꓚꓱꓹ ꓬꓲꓼ ꓓꓳˍ ꓟ ꓠꓬ ꓜꓲꓽˍ ꓟ ꓥ ꓡꓳ ꓐꓰ ꓐꓯ ꓔꓬ ꓡ ꓐꓯ ꓟꓽ ꓚꓴ ꓔꓯ ꓐꓯ ꓟꓽ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓗꓹ ꓞꓲꓼ ꓔꓬ ꓢ ꓟꓽ ꓣꓳ ꓔꓯ ꓘꓳ ꓣꓴ ꓐꓯ ꓟꓶ ꓡꓰ ꓝꓲ꓿ ꓮꓽ ꓙꓵ ꓢꓴ ꓧꓪ ꓧꓪ ꓔꓬ꓿